ᑕᐃᒃᑯᐊᓕ ᓱᒋᐅᓪᓗᕈᔪᒻᒪᕆᒃᖢᑎᒃ ᐅᑭᐅᒃᑯᑦ, ᐅᑭᐅᓕᓄᑦ ᐱᓇᓱᐊᓗᐊᖃᑦᑕᓚᐅᙱᑦᑐᐊᓘᖓᑕ ᓇᑦᑎᐊᖃᓕᓱᖃᖔᕋᒪᐅᓕᕋᓱᐃᓐᓈᓗᒃᖢᑎᒃ ᓯᓈᓯᐅᖃᑦᑕᖅᑕᐅᙱᑦᑎᐊᖅᖢᓂ ᐃᒪᓐᓇᐅᓚᐅᖅᓯᒪᖕᒪᑕ. ᑭᓯᐊᓂᓕ ᓱᓇᒐᖃᖃᑦᑕᖅᐸᓪᓕᐊᓕᕋᒥᒃ ᐱᓇᓱᓕᖅᑎᓪᓗᖓ ᑭᓯᐊᓂ ᓱᓇᒐᖃᕈᓐᓇᖅᓯᕙᓪᓕᐊᓕᕋᒥᒃ ᓯᓈᓯᐅᖃᑦᑕᕈᓐᓇᖅᓯᕙᓪᓕᐊᓕᓴᐃᓐᓇᓚᐅᖅᓯᒪᔪᑦ. ᖁᑭᐅᑎᖃᓕᖅᑲᒻᒥᙱᐊᓗᒃᑎᓪᓗᒋᑦ, ᖁᑭᐅᑎᖃᓕᖅᑎᓪᓗᒋᑦ ᖃᐅᔨᓚᐅᕋᓗᐊᖅᖢᖓ ᓯᓈᓯᐅᖃᑦᑕᓗᐊᙱᑦᑐᐊᓘᓚᐅᖅᓯᒪᔪᑦ, ᕿᔪᐊᕐᔪᖃᙱᑦᑐᐊᓗᖓ ᒪᓐᓇ ᐅᒥᐊᑯᓗᖃᙱᖦᖢᑎᒡᓗ ᖃᔭᖃᐅᔭᕐᔪᒃᑲᒥᒃ ᑕᕝᕙ. ᑕᐃᒪ ᓯᓈᓯᐅᖃᑦᑕᙱᓚᐅᖅᓯᒪᔪᑦ ᖁᑭᐅᑎᖃᕋᓗᐊᓕᖅᖢᑎᒃ. ᑭᓯᐊᓂ ᐃᒻᒥᖕᓂᒃ ᓱᓇᒐᓕᐅᖅᐸᑦᑕᖅᖢᑎᒃ. ᑕᐃᒪᓐᓇ ᑭᓯᐊᓂ ᓄᖑᙱᑦᑐᖃᐅᔪᕐᓂᖅᓴᐅᓲᖑᒻᒪᑦ. ᑕᒪᒃᑯᐊ ᓯᒋᖅᑕᐅᑎᓪᓗ, ᐊᕐᓕᓪᓗ, ᐋᖅᑭᒃᓴᖏᓪᓗ. ᑕᒪᒃᑯᐊ ᓂᐅᕕᐊᕆᔭᐅᓯᒫᕐᓗᓱᖓᓕᕌᖓᒪ ᐊᑯᓂᐊᓗᒃ ᐊᑐᖅᑕᐅᑐᖃᐅᔭᖅᖢᓂ ᐊᐅᔭᖅ, ᐊᕐᕌᒍᑉᐸᑦ ᑭᓯᐊᓂᓗ ᖃᓪᓗᓈᑎᐊᖅᓱᖃᑕᐃᓐᓇᓛᖅᖢᓂ ᐃᒪᓐᓇᓚᐅᖅᓯᒪᖕᒪᑦ. ᑕᐃᒪᑦᑎᐊᖅ ᑭᓯᐊᓂ ᖁᑭᐅᑎᖃᖅᑐᑐᖃᐅᓕᖅᖢᑎᒃ ᑭᓯᐊᓂ ᕿᔪᐊᖅᑐᐃᑦ ᐊᔪᕐᓇᙱᑉᐸᓪᓕᐊᕌᕐᓗᓕᕐᒪᑕ ᑕᐃᒪ ᓇᑦᑎᕐᒧᑦ ᐊᐃᒃᖠᐅᓕᒃᓴᒥᒃ ᐱᓯᒪᔪᓐᓇᖅᓯᒐᒥᒃ ᐅᒥᐊᑯᓗᖕᒥᒃ ᐊᒥᖃᖅᖢᒍ ᕿᔪᐊᖅᑐᐃᓐᓇᐅᔭᕆᐊᖓ ᐊᔪᕐᓇᕐᒪᑦ ᐅᒥᐊᑯᓗᒃ ᐊᒥᖃᖅᖢᒍ ᐅᒡᔪᒐᕕᓂᕐᒥᒡᓘᓐᓃᑦ ᓇᑦᑎᕐᓂᒡᓘᓐᓃᑦ ᑕᕝᕙ ᓯᓈᓯᐅᕈᑎᒃᓴᒥᒃ ᐅᒥᐊᖃᕈᓐᓇᖅᓯᑕᐃᓐᓇᓚᐅᖅᓯᒪᔪᑦ. ᖁᑭᐅᑎᖃᕈᓘᔭᖃᑦᑕᓚᐅᙱᑦᑐᐊᓘᖕᒪᑕ ᑕᐃᔅᓱᒪᓂ ᖁᑭᐅᑎᒋᔭᓂ ᑕᒪ ᐊᓯᖃᒃᑲᓐᓂᙱᖦᖢᑎᒡᓗ ᐃᒪᓐᓇᐅᓚᐅᖅᓯᒪᖕᒪᑕ. ᑕᐃᒪ ᑭᓯᐊᓂ ᑐᐊᑎᑑᖅᑖᖅᐸᓪᓕᐊᓕᕋᒥᒡᓗ. ᑕᒪᒃᑯᐊᓘᓐᓃᑦ ᐊᒃᓱᕈᓗᐊᙱᑦᑕᕌᖓᒥᒃ ᑐᐊᑎᑑᓗᑦ ᓇᑦᑎᕋᓲᔮᖅᑐᖃᑦᑕᖅᖢᑎᒃ ᓯᓈᖓᒍᑦ ᐃᒪᓐᓇᐅᖃᑦᑕᓕᓚᐅᖅᓯᒪᔪᑦ. ᑕᒪᒃᑯᐊ ᖁᑭᐅᑎᑎᒃ ᓴᙱᔪᐃᑦ ᓱᓇᒐᑭᓐᓂᐊᖅᑰᔨᒋᔭᕌᖓᒥᔪᒃ ᐊᐅᔭᖅ ᐅᑭᐊᒃᓴᓕᖅᖢᑎᒃ. ᑕᐃᒪ ᐃᓄᑭᑦᑑᓪᓗᓂ ᐱᑦᑎᐊᓖᓐᓇᐅᔭᖅᖢᓂ ᑭᓯᐊᓂ ᑕᒪᒃᑯᓂᖓ ᖁᑭᕆᐅᑕᒃᓴᓕᒃ ᑕᐃᒪᓐᓇᐅᖃᑦᑕᓚᐅᖅᓯᒪᔪᒍᑦ. ᑕᐃᒪᓕ ᑭᓯᐊᓂ ᑕᒪᐅᖓ ᑲᑎᖅᓱᖅᓯᒪᕈᔪᒃᐸᓪᓕᐊᔪᐊᓘᓕᖅᑎᓪᓗᒋᑦ ᐊᕙᖓᓪᓗ ᑲᐳᐃᕕᖕᓂᖔᖅ ᓯᓈᓯᐅᕈᔫᔭᖅᖢᑕ ᐃᓛᓐᓂ ᐊᐳᖅᐸᓚᐅᖅᓯᒪᔪᒍᑦ ᑕᐃᒪ ᐃᓄᒋᐊᖃᑦᑕᖅᐸᓪᓕᐊᓕᕐᓂᑯᒧᑦ ᓯᓈᓯᐅᖅᑐᑦ ᕿᒻᒥᓅᖅᖢᑎᒃ. ᕿᒻᒥᒃ ᓂᕿᓯᓇᓱᐊᕆᐊᖃᕐᒪᑕ ᑕᐃᒪ ᐃᓄᒋᐊᖃᑦᑕᖅᐸᓪᓕᐊᓕᓚᐅᖅᓯᒪᔪᒍᑦ ᑕᐃᔅᓱᒪᓂ. ᑕᒪᓐᓇ ᓯᑭᑑᒨᖅᐸᓕᖅᖢᑎᒃ ᓇᓗᓇᖅᑐᐊᓗᖕᒪᑦ ᐊᑐᕐᒪᑕ ᕿᒻᒥᓅᖅᖢᑕᓕ ᑕᐃᒪᓐᓇ ᐅᔾᔨᕐᓇᙱᑦᑐᕈᔫᑎᓪᓗᒍ ᕿᒻᒥᒃ ᑕᕝᕙ ᒪᐅᖅᑲᖅᑐᖃᓯᕗᑦ. ᑕᕝᕙ ᖃᐅᔨᔾᔪᑎᒋᓕᖅᖢᑎᒍᓗ ᑕᒪᒃᑯᓂᖓ ᐃᓚᖏᓐᓂᒃ ᐊᕿᔨᔪᓂᒃ ᐃᒪᓐᓇᐅᓚᐅᖅᓯᒪᖕᒪᓪᓕ. ᒫᓐᓇ ᓇᓗᓇᖅᑐᐊᓗᖕᒪᑦ ᐊᑐᖅᖢᑎᐅᓕᕐᒪᑕ ᐃᒻᒥᖔᕐᓗ ᐊᐴᑎᔭᓪᓗᓂ ᐆᑦᑐᒧᑦ ᐅᐸᒍᑎᐅᔮᖅᑐᒃᑲᓗᐊᖅᖢᓂ ᑕᕝᕙᓂ ᐊᑐᖅᑕᐅᒍᐊᓕᐊᓕᕐᒪᑦ ᑖᓐᓇ. ᑕᐃᒪ ᑕᒪᓐᓇ ᖃᐅᔨᒪᔭᐅᔭᕆᐊᖃᐅᑎᒋᕚ. ᑕᐃᒪ ᐅᖅᑰᓯᒃᑲᓐᓂᕈᔪᒃᐸᑦ ᓇᑦᑏᓪᓗ ᖃᑭᖃᑦᑕᒻᒪᕆᓕᕐᓗᑎᒃ. ᑕᐃᒪ ᐅᔾᔨᖅᓱᕆᐊᖃᒻᒪᕆᓕᕐᓂᐊᖅᖢᓂ ᐊᐳᔾᔭᕆᒡᔪᒥᓃᑦ ᑕᒪᒃᑯᐊ ᐃᑎᖅᓯᕙᓪᓕᐊᕈᔪᔭᑦᑐᐊᓕᕐᓗᑎᓪᓘᓐᓃᑦ ᐊᐳᑕᐃᓐᓇᐅᓗᐊᓕᒧᑦ, ᐅᓇᓯᒍᖃᙱᓗᐊᓕᒧᑦ ᐃᒪᓐᓇᐃᓕᓂᐊᕐᒪᑕ, ᑕᐃᒪ ᖃᐅᔨᒪᔭᐅᔭᕆᐊᖃᐅᑎᒋᓂᐊᖅᑕᖓ ᓇᑦᑎᕋᓱᖃᑦᑕᕈᒪᔪᓄᑦ. ᐃᓅᓱᓕᑐᐊᕆᓚᐅᕐᓂᑯᒧᓪᓕ ᐆᒪᔪᐃᑦ ᓯᓈᖓᓃᓐᓇᖅ ᐅᖅᓱᒃᓴᓂᒍᓐᓇᓚᐅᕐᒪᑕ ᒪᐅᓕᐊᒥ ᐅᖅᓱᒃᓴᓂᒍᓐᓇᓚᐅᖅᐳᑦ ᐅᐃᒍᐊᖃᖅᑎᓪᓗᒍᓗ ᑕᒫᓂ ᐃᒡᓗᓕᖕᒥ. ᐃᒡᓗᓕᖕᒥ ᓯᓈᖅ ᑕᒪᓐᓇ ᐆᒪᔪᖅᓯᐅᕐᕕᔾᔪᐊᑕᓪᓚᕆᐊᓘᙱᓐᓇᓚᐅᕐᒪᑦ ᒫᓐᓇ ᓱᓕ ᑕᐃᒪᐃᖃᑦᑕᖅᑐᖅ ᑐᒃᑐᓇᓱᙱᓱᖓᕌᖓᒥ. ᐃᓕᖅᑯᓯᐅᖏᓐᓇᕐᓂᐊᖅᖢᓂᓗ ᓂᕿᑐᕈᒪᔪᖃᑐᐊᕌᖓᒥ ᓯᓈᓯᐅᕐᓗᖃᖃᑦᑕᐃᓐᓇᕐᓂᐊᖅᖢᓂ ᓇᐅᖑᓕᕋᓗᐊᖅᑎᓪᓗᑕ ᓄᓇ ᐊᑕᓲᔭᒃᑲᓐᓂᕐᓂᐊᖅᐸᑦ. ᑕᐃᒪᐃᓐᓂᖓᓄᑦ ᐅᐱᕐᖓᒃᓵᖑᓕᖅᑎᓪᓗᒍ, ᐳᔪᕐᓇᕈᓐᓃᖅᑎᓪᓗᒍ, ᐅᐃᒍᐊᕕᓂᖅ ᐊᐱᓵᓕᓂᑰᓪᓗᓂ ᓇᖏᐊᕐᓇᖅᓯᓴᕋᐃᓐᓂᖓ ᖃᐅᔨᒪᔭᐅᔭᕆᐊᖃᖅᑐᖅ. ᐃᓅᕙᓪᓕᐊᓂᐊᖅᑐᓂ ᐃᓕᑦᓯᓐᓂᓪᓗ ᖃᐅᔨᒪᔭᐅᔭᕆᐊᖃᖅᑐᖅ. ᓇᖏᐊᕐᓇᖅᑐᒧᑦ ᑎᑭᑕᐅᕙᖕᓂᐊᙱᓐᓇᑦᓯ ᐅᐱᕐᖓᒃᓵᒃᑯᑦ ᕿᕿᓐᓇᕈᓐᓃᖅᑎᓪᓗᒍ ᓯᓈᓯᐅᖃᓱᖕᓂᐊᕌᖓᔅᓯ ᐅᐃᒍᐊᕕᓂᖅ ᐊᐱᓵᓕᓂᑯᕕᓂᐅᓗᓂ ᑕᒫᓂ ᐃᖏᕐᕋᓂᖃᖅᑐᒥ ᓇᐅᑦᑎᖅᓱᖅᐸᖕᓂᐊᖅᑕᓯ, ᖃᐅᔨᓴᖅᐸᖕᓂᐊᖅᑕᓯ, ᐅᓈᖃᐃᓐᓇᖅᐸᖕᓂᐊᖅᖢᓯᓗ ᑕᐅᓄᙵᐅᓂᐊᕌᖓᔅᓯ. ᐅᓇ ᖃᐅᔨᒪᔾᔪᑎᑐᐊᖑᔪᖅ ᖃᐅᔨᓚᐅᕋᒪ ᒫᓐᓇ ᓱᓕ ᐊᑐᕐᓗᓂ ᓈᒻᒪᒃᑐᖅ. ᐄ ᓈᒻᒪᑦᑎᐊᓪᓚᕆᖕᒪᑦ ᐅᓈᖃᖅᖢᓂ ᐊᑲᐅᓂᖅᓴᐅᖕᒪᑦ ᓵᑦᑐᒦᕈᔪᒃᖢᓂ ᖃᓄᖅ ᐃᔾᔪᑎᒋᖕᒪᖔᑦ ᖃᐅᔨᓴᕈᑕᐅᒐᒥ ᐅᓈᖃᐃᓐᓇᕆᐊᖃᕈᑎᒋᕙᒍᑦ. ᒫᓐᓇ ᑕᐅᓄᖓ ᐃᓚᐅᕙᙱᓕᕋᓗᐊᖅᑎᓪᓗᖓ, ᐆᒪᔪᖅᓯᐅᖅᑐᓄᑦ ᐃᓚᐅᑲᑕᙱᓕᕋᓗᐊᖅᑎᓪᓗᖓ, ᑕᒪᓐᓇ ᐃᓕᑦᓯᓐᓂᑦ ᕿᑐᕐᖓᑦᓯᓐᓂᓪᓗ ᑐᓴᐅᒪᔭᐅᔭᕆᐊᖃᕐᓂᐊᕐᒪᑦ. ᐅᐱᕐᖔᙳᖅᐸᓪᓕᐊᓂᖓ ᒪᓕᒃᖢᒍ ᐊᐳᑎᖃᖅᑐᖅ ᐃᖏᕐᕋᓂᐅᓃᑦ ᑕᒪᒃᑯᐊ ᐊᑎᖔᒥᖕᓂᒃ ᓄᖑᑉᐸᓪᓕᐊᓕᓲᕈᓘᖕᒪᑕ ᐅᔾᔨᖅᓱᖅᑕᐅᔭᕆᐊᖃᐃᓐᓇᕐᓂᐊᖅᖢᑎᒃ ᐃᓅᓂᑦᓯᓐᓂᒃ. ᐃᓕᖅᑯᓯᐅᖏᓐᓇᕐᓂᐊᖅᖢᓂᓗ ᑕᒪᓐᓇ ᐊᐅᔭᐅᖏᓐᓇᓕ ᐅᑭᐅᔪᐃᑦᑐᙳᓚᐅᙱᓐᓂᖓᓂ. ᕼᐊᐃ. ᓇᓃᑦᑐᒥᒡᓕ ᑕᐅᑐᒃᑲᔅᓯ. ᐅᓕᑦᑎᒃᑯᓗᒃ ᑕᑯᖅᑲᐅᔪᖅ. ᐅᓇᓃᑦᑐᒥᒡᓕ ᒫᓐᓇ ᑕᐅᑐᒃᑲᑕᓕᖅ. ᑕᒪᐅᓈᒃᑲᓐᓂᖅᑲᐅᒐᓗᐊᖅᐹ. ᐄ. ᑕᐃᔅᓱᒪᓂᓕ ᕿᒻᒦᓐᓇᕐᓄᑦ ᐃᓅᓇᓱᐊᖅᑎᓪᓗᑕ, ᕿᒻᒥᖃᖅᑎᓪᓗᑕ, ᕿᒻᒥᕗᑦ ᓂᕿᖃᖃᑎᒋᔭᕆᐊᖃᖅᐸᓚᐅᕋᑦᑎᒍ, ᑕᐅᕗᖓ ᑭᒡᓕᖃᙱᓪᓗᒍ, ᐅᓯᔪᓐᓇᑐᐊᕌᖓᑦᑎᒍ, ᐅᓯᒃᓴᕗᑦ ᓈᒻᒪᒃᓯᔭᕌᖓᑕ, ᐊᖏᕐᕋᐅᓯᕙᓚᐅᖅᓯᒪᒐᑦᑕ, ᐊᖏᓗᐊᓕᙱᓪᓗᒋᑦ, ᐊᖏᒋᓗᐊᓕᙱᓪᓗᒋᑦ, ᐱᔭᕆᔭᐅᔪᑦ, ᓇᑦᑎᖅᑕᐅᔪᑦ, ᐊᖏᓗᐊᖅᑕᐃᓕᒪᓪᓗᒍᓗ ᓈᒻᒪᒐᓱᒃᖢᒍ. ᕿᒻᒥᐅᑉ ᐅᓂᐊᕈᓐᓇᖅᐸᒍ, ᐅᕿᒋᔪᓐᓃᖅᐸᒍ ᑕᕝᕙ, ᐊᖏᕐᕋᐅᓪᓗᓂ, ᓱᒃᑲᐃᒃᑲᓗᐊᖅᖢᓂ, ᕿᓄᓐᓇᓚᐅᙱᑦᑐᖅ ᓂᕿᒡᒋᖅᖢᓂ ᐊᖏᕐᕋᐅᓪᓗᓂ. ᐊᓕᐊᓇᐃᑐᐃᓐᓇᑦᑎᐊᕐᒪᑦ ᑕᒪᓐᓇ. ᐅᐱᕐᖓᒃᓵᖅ ᑖᓐᓇ ᑲᔾᔮᕐᓇᑦᑎᐊᓕᓲᖑᖕᒪᑦ. ᑕᐃᒪᓕ ᕿᒻᒥᖃᖅᑐᐃᓐᓇᕈᔫᒃᐸᑕ ᓯᓈᕗᑦ ᐃᓄᖃᖃᑦᑕᕐᓂᖅᓴᒻᒪᕆᐊᓘᓇᔭᖅᑐᖅ ᒫᓐᓇ ᑕᐃᒪᐃᓕᕐᒪᑦ ᓯᓚ. ᑕᐅᒃᑲ ᐃᓄᖃᑲᑕᙱᓐᓂᖅᓴᐅᓕᖅᐳᖅ ᕿᒻᒥᒃ ᓂᕿᒃᓴᓂᒋᐊᖃᙱᓐᓂᑯᒧᑦ ᐅᖅᓱᐊᓗᒃ ᐃᒡᓗᒥ ᐊᑐᔾᔮᔪᓐᓃᖅᖢᓂ ᕿᒻᒥᓄᓪᓗ ᓂᕿᒃᓴᖅᓯᐅᕈᓐᓃᖅᖢᑎᒃ ᐊᒃᓱᕈᙱᓐᓂᖅᓴᐅᔮᖅᐸᓕᖕᒪᑕ ᒫᓐᓇᒃᑯᑦ. ᓯᓈᓯᐅᖅᐸᐃᓐᓇᕐᓂᐊᖅᖢᓯ ᒫᓐᓇ ᐃᑦᑑᙱᓐᓂᔅᓯᓐᓂ ᓯᓈᓯᐅᕈᒪᓕᕌᖓᑦᓯ ᓯᓈᓕᐊᖃᑦᑕᐃᓐᓇᕐᓂᐊᕋᔅᓯ ᐅᔾᔨᖅᓱᐃᓐᓇᕆᐊᖃᖅᑕᓯ ᓚᖏᐊᕐᓇᖅᑐᒧᑦ ᑎᑭᑕᐅᕙᖕᓂᐊᙱᓐᓇᔅᓯ ᓯᑰᑉ ᓵᓐᓂᖓ ᐊᔾᔨᒋᓲᕆᙱᒃᑲᓗᐊᕐᒪᒍ ᐅᓈᖃᐃᓐᓇᓪᓚᕆᐊᓗᒡᓗᓯᓗ ᓯᓈᓕᐊᖅᐸᖕᓂᐊᖅᑐᓯ. ᑕᐃᔅᓱᒪᓂᐅᒃᐸᓪᓕ ᐃᒻᒪᒃᑕᓗᐊᙱᑐᐊᖅᐸᑦ ᓇᖏᕆᐊᖃᙱᒻᒪᑦ ᑕᒫᓂ ᐃᒫᓃᓪᓗᓂ ᐊᐃᒃᖠᐅᑎᒃᓴᒥ ᖃᓂᑦᑐᖃᙱᑐᐊᖅᐸᑦ ᑭᙴᒍᓂ ᐃᓅᓇᔭᙱᒻᒪᑦ ᐃᓄᐃᑦ ᑕᑉᐱᑲᐅᒐᓗᐊᖅᖢᑎᒃ ᐳᐃᔾᔭᕈᓐᓇᖅᑐᖃᙱᒃᑯᓂ ᓇᓗᒍᓐᓇᖅᑐᖃᙱᒃᑯᓂ ᐊᐃᔭᐅᔭᕆᐊᒃᓴᖅ ᐊᔪᕋᔭᕐᒪᑦ. ᐃᒫᓄᐊᕈᓂᓗ ᐊᔪᓕᑐᐃᓐᓇᕆᐊᖃᕐᒪᑦ ᐃᓕᓐᓂᐊᖅᓯᒪᙱᑦᑐᕕᓂᐅᓐᓂᕈᓂ. ᑕᒪᓐᓇ ᖁᐊᖅᓵᕐᓇᕈᑎᒋᔭᖓ ᑕᐅᑐᓚᐅᕐᒥᔭᕋ. ᖃᐅᔨᓚᐅᙱᑕᕋᓗᐊᕋ ᑭᓯᐊᓂ TV-ᒃᑯᑦ ᑕᐅᑐᓚᐅᕋᒃᑯ ᑕᐃᓐᓇ ᐃᓱᒪᑖᖅᐹᑎᕈᑎᒋᓚᐅᕐᒥᒐᒃᑯ. ᐃᒻᒪᒃᑕᙱᑐᐊᖅᑎᓪᓗᒍ ᓇᖏᑲᑕᙱᒃᑲᓗᐊᖅᖢᓂ ᓇᑦᑏᓱᖅᐸᓚᐅᖅᓯᒪᖕᒥᒐᒪ ᓇᖏᐊᖅᖢᖓᓕ ᓇᑦᑏᓱᖅᐸᓚᐅᖅᓯᒪᒐᒪ ᐃᒫᓄᐊᕈᒪ ᐅᕙᓐᓂᒃ ᖃᐅᔨᒪᓂᑯᒧᑦ ᐊᔪᖅᑐᑯᓘᒐᒪ. ᐅᒥᐊᙵᖅ ᓯᑯᐊᕐᒧᑦ ᓵᑦᑐᒥ ᐃᒥᒍᓐᓇᙱᐊᕐᔪᒃᖢᓂᐅᒡᓗ. ᑖᓐᓇ ᐃᒥᒐᓱᒃᑐᒍ ᐋᒃᑲᑦᑕᐅᖅ ᓇᖏᕈᓐᓇᓚᐅᕐᒥᔪᒍᑦᑕᐅᖅ. ᑕᒪᓐᓇ ᑐᕙᖃᓕᑦᑐᑯᓘᓕᔪᖅ. ᐃᒻᒪᒃᑕᖅᐸᑦ ᓇᖏᕈᓐᓇᖅᑐᒃᓴᐅᔫᒐᓗᐊᖅ. ᓇᖏᑲᑕᓗᐊᖅᐸᙱᓐᓂᖅᓴᐅᖅᑰᔨᓚᐅᖅᓯᒪᖕᒪᑕ ᑕᐃᒪᓐᓇ ᐅᒥᐊᖅᑕᖅᖢᑎᒃ. ᖃᐅᔨᒪᓚᐅᕋᑦᑕ ᐅᕙᑦᑎᓐᓂᒃ ᐃᓕᓐᓂᐊᖅᓯᒪᙱᓐᓂᑯᒧᑦ, ᐃᒪᖅ ᐃᓕᓐᓂᐊᖅᓯᒪᙱᓐᓂᑯᒧᑦ, ᐃᒫᓄᐊᕈᑦᑕ ᐊᔪᕐᓇᖅᑐᖅ, ᐃᖏᕐᕋᔭᕆᐊᒃᓴᖅ ᐊᔪᕐᓇᖅᑐᖅ, ᐃᖏᕐᕋᓂᕐᓗ ᓯᓚᒻᒧᒃᑯᓂ ᐃᓅᔭᕆᐊᒃᓴᖅ ᐊᔪᕐᓇᖅᑐᖅ. ᖃᓄᐃᑦᑐᒪᙱᓐᓂᑯᒧᑦ, ᐃᓅᔪᒪᓂᑯᒧᑦ. ᓇᖏᐊᖅᐸᒍᑎᒋᓚᐅᖅᓯᒪᒐᒃᑯᓕ ᑕᒪᓐᓇ. ᐄ, ᖃᐅᔨᒪᔭᐅᖁᑐᐃᓐᓇᖅᑕᕋ, ᑐᓴᐅᒪᔭᐅᖁᑐᒍᓗ. ᐅᐱᖓᒃᓵᖑᓕᕌᖓᑦ ᐅᕙᖓᓕᐊᓯ ᓯᓈᓯᐅᓪᓚᒐᓱᓗᐊᒧᑦ ᓯᓂᒃᑎᓚᐅᖅᐸᒃᖢᖓ ᑕᑉᐸᐅᖓ. ᑐᕙᑐᖃᐅᓂᖅᓴᒧᑦ ᑕᑉᐸᐅᖓ ᓯᓂᒃᑕᕆᐊᕌᓪᓛᓗᒃᐸᒃᖢᖓ ᑕᐅᓄᖓᓗ ᖃᓕᓐᓇᓱᙳᐊᐱᒃᑭᓪᓗᖓ ᑕᐃᒪᓐᓇᐅᕙᓚᐅᖅᑐᖓ. ᕿᒻᒥᒃᑲᓐᓂᖅ ᓂᕿᑦᓴᖃᕈᓗᐊᒧᓪᓕ. ᐃᒪᓐᓇ ᐱᙳᐊᑐᐃᓐᓇᙱᕈᔪᓱᖔᖅᑐᒃᑎᓪᓗᒋᑦ ᐊᙳᑎᓇᔪᓚᐅᖅᑐᒍᑦ. ᑕᐃᑦᓱᒪᓕᑦᑎᐊᑯᓘᒐᓗᐊᖅ. ᐃᒪᓐᓇ ᓂᕿᑖᕋᓱᓪᓚᑦᑖᖅᑎᓪᓗᒋᑦ, ᕿᒧᖅᑯᓕᒃᓴᖅᑖᕋᓱᓪᓚᑦᑖᖅᑎᓪᓗᒋᑦ ᐊᙳᓱᖔᖅᑐᓚᐅᕋᒃᑭᑦ. ᐄ, ᐱᓇᓱᒃᑐᓪᓚᕆᐊᓘᖃᑕᐅᓚᐅᕐᒥᔪᖓ. ᑕᒪᑐᒪ ᓯᓈᖓᑕ ᒥᒃᓯᕈᔪᐊᓐ. ᑕᐃᒪᓐᓇᐃᓕᕌᖓᒥ ᐃᖏᕐᕋᓂᖓ ᓴᙱᓂᖅᓴᐅᖅᑰᔨᓲᖑᒻᒥᖕᒪᑦ. ᐃᒪᓐᓇ ᐅᐱᕐᖓᒃᓵᙳᕌᖓᒥ. ᐋᒃᑲᐅᒐᓗᐊᖅᑐᑭᐊᖅ ᖃᓅᒐᒥᑭᐊᖅ ᐃᓐᓇᕐᓂᒃ ᖃᐅᔨᒪᔭᐅᔪᒃᓴᐅᔪᒐᓗᐊᖅ. ᐅᕙᒃᑯᓪᓕ ᖃᐅᔨᒪᔭᒃᑯᑦ ᐃᖏᕐᕋᓂᖓ ᓴᙱᐸᓗᔭᓲᖑᖅᑰᔨᖕᒪᑦ ᑕᒪᑐᒪᓂ ᑕᖅᑭᒥ. ᒪᐃᕈᔪᒻᒥ. June-ᒧᑦ ᑎᑭᓪᓗᒍ. ᐃᖏᕐᕋᓂᖓ ᓴᙱᐸᓗᔭᖅᑰᔨᒋᓲᕆᒐᒃᑯ. ᑕᐃᒪᓐᓇᐃᓕᕌ. ᒪᐃᓗ ᐊᒻᒪᓗ June. ᐃᒪᓐᓇ ᐅᖕᓇᓗ ᑲᑎᕙᓪᓕᐊᕌᓚᓴᕐᓂᖓ ᓱᒃᑲᓕᔪᒻᒪᕆᐅᓕᖅᖢᓂ ᐊᒻᒪᓗ ᖄᓕᕌᖓᒥ. ᐃᖏᕐᕋᓂᓗᐊᔮᖅᑐᒻᒪᕆᐅᖅᑰᔨᓲᖅ. ᒪᐃᒥᓗ June-ᒥᓗ ᑖᒃᑯᓐᓇᓂ ᐱᓗᐊᙳᐊᖅᑰᔨᓪᓗ. ᐃᖑᔪᒃᓴᐅᖕᒪᑦ ᐃᒪᓐᓇ ᐅᑭᐅᖑᓕᖅᖢᓂ ᐅᐱᕐᖓᒃᓵᙳᕐᒥᖕᒪᑦ. ᓯᓚᐅᑉ ᐊᐅᓚᓂᖓᓄᑦ. ᑕᐃᒪᓐᓇᐅᔪᒃᓴᐅᖕᒪᑦ ᑭᓯᐊᓂ ᓯᓚᐅᑉ ᐊᐅᓚᓂᖓᓄᑦ ᑖᔅᓱᒪ ᓴᙱᓂᖃᖅᑰᔨᓲᖑᒻᒪᑦ ᐊᒻᒪᓗ ᐅᑭᐊᒃᑯᑦ. ᐅᑭᐊᒃᑯᑦ ᖄᒧᖅᑐᐊᓲᕌᓘᓪᓚᖅᐳᖅ. ᑕᐃᒪᓐᓇᑦᑕᐅᖅ. ᐅᑭᐊᖅᐸᓪᓕᐊᓯᒋᐊᖅ. ᐊᒻᒪᑦᑕᐅᖅ ᑕᒪᓐᓇ ᐅᐱᕐᖓᒃᓵᖅ. ᑕᐃᒪᓐᓇᑦᑕᐅᖅ ᐃᖏᕐᕋᓂᖅᑐᐊᓲᕌᓘᒻᒥᖕᒪᑦ. ᑖᒃᑯᐊᓕ ᐅᔾᔨᕆᓗᐊᙳᐊᖅᑰᔨᔭᒃᑲ. ᒪᐃ June ᐃᖏᕐᕋᓂᖅᑐᓗᐊᔮᖅᑰᔨᓲᖑᒻᒪᑦ. ᑕᐃᒪ ᐊᐳᑕᐃᓐᓇᕈᔪᐃᓪᓗ ᒫᓐᓇ ᑕᒪᒃᑯᐊ ᖃᓐᓂᑲᑕᒃᑐᒥᒃ ᐊᐱᓂᑯᕈᔪᐃᑦ ᑕᒫᓂ ᐃᖏᕐᕋᓂᐅᓂᖓᓃᑦᑐᑦ ᐊᐳᑕᐃᓐᓇᖅᑕᖃᐅᓕᖅᖢᑎᒃ ᑕᐃᒪᓐᓇᐃᓲᖑᒻᒪᑦ. ᑕᐃᒪ ᓯᑭᑑᒃᑯᓪᓕ ᒫᓐᓇᐅᓕᖅᑐᖓ ᐃᓛ ᓇᖏᐊᕐᓂᕐᓂᖅᓴᐅᓕᕐᒪᑦ ᕿᒧᒃᓯᖃᑦᑕᓚᐅᕈᓯᑦᑎᓐᓂ. ᑕᐃᔅᓱᒪᓂᓕ ᐊᕙᒻᒧᒐᐃᓐᓇᕈᔪᒃᖢᑎᒃ ᑕᐅᓄᖓ ᕿᒧᒃᓯᕋᔮᖃᑦᑕᖅᖢᑎᒃ ᐱᓚᐅᖅᓯᒪᖕᒪᑕ. ᒪᑯᐊᓗ ᐃᒡᓕᓂᐅᒐᓗᐊᖅ ᓇᖏᐊᕐᓂᖅᑐᖃᐅᓕᖅᖢᓂ ᐃᒪᓐᓇᐅᒐᓗᐊᖅ. ᑕᐃᒪᓕ ᒫᓐᓇ ᐃᖏᕐᕋᓂᖅᑐᔪᐊᓘᓕᕐᒥᖕᒪᑦ ᑕᐃᒪ ᒫᓐᓇ ᓯᓚᕈᔫᑲᑕᒃᖢᓂᓗ ᐃᖏᕐᕋᓂᖅᑐᓯᓂᕐᒥᓅᔪᒃᓴᐅᔪᖅ. ᑕᐃᒪ ᑕᒪᒃᑯᐊ ᐱᔭᕆᐊᑭᓐᓂᖏᑦ ᓇᖏᐊᕐᓂᖅᑐᖅᑕᖃᑐᐃᓐᓇᕆᐊᖃᓕᖅᖢᑎᒃ ᑕᐃᒪᓐᓇᐅᒻᒥᔪᖅ. ᑕᒪᒃᑯᐊ ᐃᖏᕐᕋᓂᖅᐸᓯᓐᓂᒃ. ᐊᒻᒪᓗ ᑕᐅᓐᓇ ᐅᐃᒍᐊᕕᓂᒻᒪᕆᐅᓂᖅᓴᖅ. ᐃᒪᓐᓇ ᐃᒻᒪᒃᑎᓐᓂᒐᓛᕌᓘᓕᖅᖢᓂ ᐃᓚᖓᓗ ᐊᐳᑎᖃᐅᖅᖢᓂ. ᐊᐳᑕᐅᓪᓗᓂ ᐃᒻᒪᒃᑎᓐᓂᒐᓛᓚᐅᓕᖅᖢᓂ ᑕᐃᒪᓐᓇᐃᑦᑑᓕᕐᒥᔪᖅ. ᐃᖏᕐᕋᓪᓗᒍ ᑕᒪᒃᑯᐊ ᕿᕐᓂᑐᖅᑐᐃᓐᓇᐅᓪᓗᑎᒃ ᐃᒻᒪᒃᑎᓐᓂᓛᓗᐃᑦ. ᑕᒪᒃᑯᐊ ᓇᖏᐊᕐᓂᕐᓂᖅᓴᐅᙱᑦᑎᐊᖅᑐᑦ ᑕᒪᑐᒪᖓ ᐊᐳᑎᓕᖕᒧᑦ. ᑭᓯᐊᓂ ᓄᖑᓪᓛᒻᒪᕆᓯᒋᐊᕈᓂ ᑕᐃᒪ. ᑕᒪᒃᑯᐊ ᐊᐳᑎᓕᕕᓃᑦ ᐊᑕᐅᑦᑎᒃᑰᖃᓕᑭᓕᖅ ᓇᖏᐊᕐᓂᕐᓂᖅᓴᐅᓕᖅᖢᑎᒡᓘᓐᓃᑦ ᐊᐳᑎᓕᕕᓃᑦ ᑕᒪᒃᑯᐊ, ᑕᒪᒃᑯᓇᙵᑦ ᐃᒫᒃ ᑖᓪᓗᑐᔪᐃᓐᓇᐅᔪᓂᒃ. ᑕᒪᓐᓇ ᐊᐳᑎᖃᕐᓂᖓ ᖃᐅᓪᓗᓪᓚᕆᖕᓂᖓ ᐅᔾᔨᖅᓱᑦᑎᐊᕆᐊᖃᕐᒥᔪᖅ. ᒪᑯᐊᓕ ᐃᒻᒪᒃᑎᓐᓂᕈᔪᓪᓚᐅᖅᑰᔨᔪᖅ ᑕᒪᓐᓇ ᐃᒻᒪᒃᑎᓐᓂᕆᓛᒃ. ᑕᒪᑐᒪᖓ ᓵᑦᑐᒥ ᑕᐅᓇᙵᑦ ᐃᒃᓴᒃᑕᐅᔪᖅ. ᐅᓈᒧᓪᓕ ᖃᐅᔨᓴᖅᖢᒍ ᐊᑐᒐᒃᓴᐅᓱᖓᕋᒥ ᓇᖏᐊᕐᓇᙱᑦᑎᐊᒻᒪᕆᒃ. ᑕᒪᒃᑯᐊ ᑖᓪᓗᑐᕐᔪᐃᓐᓇᐅᒐᓗᐊᖅᖢᓂ ᐊᖅᑯᓵᓕᖅᖢᒍ ᓇᖏᐊᕐᓇᑐᕐᔪᐃᓐᓇᐅᔪᒥᓇᕋᓗᐊᖅᖢᓂ. ᐅᓈᒧᑦ ᐃᒪᓐᓇ ᖃᐅᔨᓴᖅᖢᒍ ᐊᑐᒐᒃᓴᐅᓱᖓᕌᖓᒥ ᓇᖏᐊᕐᓇᙱᓐᓂᖅᓴᐅᖓ ᑕᒪᑐᒪᖓ ᐊᐳᑎᓕᖕᒧᑦ. ᐃᖏᕐᕋᓂᖅᐸᓯᖕᒥᓕ. ᐃᖏᕐᕋᓂᖅᐸᓯᒃ ᐃᒪᓐᓇ ᐊᐳᑎᖃᐅᖅᖢᓂ. ᓇᖏᐊᕐᓂᖅᓵᓗᖕᒪᑦ ᑕᒪᒃᑯᐊ ᖃᐅᓪᓗᓪᓚᕆᐅᔭᖅᑐᒥᒃ ᐊᐳᑎᖃᕌᖓᒥᒃ. ᐊᑖ ᐅᓐᓇ ᓄᖑᓯᒪᓕᖅᖢᓂ. ᐊᐳᑏᓐᓇᖓ ᑕᒪᓐᓇ ᐊᐳᒧᑦ ᑕᓕᐅᒪᔾᔪᑎᖃᑐᐃᓐᓇᓕᖅᖢᓂ ᑕᒪᒃᑯᐊ ᓇᖏᐊᕐᓇᖅᓱᓪᓚᕆᐊᓗᒻᒪᑕ. ᐊᒻᒪᓗ ᓇᒡᒍᑏᑦ ᑕᒪᒃᑯᐊ ᑕᐃᒪ ᓇᖏᐊᕐᓇᖅᑐᒻᒪᕆᐅᓕᕐᒥᔪᑦ. ᐊᐳᒧᑦ ᓴᐅᔭᐅᓯᒪᓪᓗᑎᒃ. ᓇᓗᓇᙱᒃᑲᓗᐊᖅᖢᓂ ᑕᒪᓐᓇ ᓇᒡᒍᑕᐅᓂᖓ ᑐᐊᑦᑐᑯᓘᖅᑰᔨᒐᓗᐊᖅᖢᓂ ᒪᔾᔭ ᖃᖓᑕᔪᐊᓘᓪᓗᑎᒃ ᐊᐳᒧᑦ. ᑕᐃᒪᓐᓇ ᑲᑦᔪᖓᓵᖑᔭᖅᖢᓂ ᓯᑭᑑᒧᑦ ᑕᒪᐅᓈᕆᐊᖑᔭᕈᓗᒃ ᓱᓇᐅᕝᕙ ᒪᓐᓇ ᑲᑕᖕᓇᖅᑐᒻᒪᕆᐊᓘᓐᓇᖅᑎᓪᓗᒍ. ᐃᒪᓐᓇᐅᑐᐃᓐᓇᕆᐊᖃᕐᒪᑦ ᐃᑭᒋᖅᑰᔨᑯᓗᒃᑲᓗᐊᖅᑎᓪᓗᒍ ᐊᐳᑎᖃᖅᐸᑦ ᑕᒪᓐᓇ ᐊᕙᑖ ᓱᒃᑲᓕᐊᓪᓚᐅᒥᔭᕆᐊᖃᖅᖢᓂ ᒫᓐᓇᐅᓕᖅᑐᕐᓕ. ᑕᐃᒪᓐᓇᐅᓪᓚᓕᕆᕗᖅ ᑕᐅᒃᑲ. ᐊᒻᒪᓗ ᑕᐅᓇᙵᔮᖃᑦᑕᕐᒪᑦ ᑕᐃᒪ ᓯᖁᑦᑎᖅᐸᓪᓕᐊᓯᒪᓕᖅᖢᓂ. ᑕᒪᒃᑯᐊ ᑕᐅᓇᙱᔮᕈᔪᒃᑎᓪᓗᒋᑦ ᐊᐱᓂᑯᕈᔪᐃᑦ. ᑕᐃᒪᓐᓇ ᐃᔾᔪᖅᑯᒋᔪᐊᓘᒐᓗᐊᖅᖢᓂ. ᒪᓃᓕᒐᓛᑦ ᑕᒪᒃᑯᐊ, ᒪᓃᓕᓯᒪᔪᑦ. ᓇᖏᐊᕐᓇᖅᑰᔨᙱᑦᑐᐊᓘᒐᓗᐊᖅᖢᑎᒃ. ᑕᒪᓐᓇ ᓯᖁᑦᑎᖅᓯᒪᓂᕕᓂᖅ. ᐊᒃᓯᒻᒪᕆᐊᓗᒃᑕᖓ ᑲᖏᖃᙱᑦᑎᐊᒻᒪᕆᓗᒃ. ᑕᐃᒪ ᒫᓐᓇ ᐅᐊᖕᓇᒥ ᐊᓄᕌᓕᓪᓚᕐᒪᑦ ᑕᐃᒪ ᑕᐅᒃᑯᐊ ᓇᖏᐊᕐᓇᕐᓂᕕᓂᖏᑦ ᑕᐅᓄᖓ ᓵᕕᑦᑎᐅᙱᓪᓚᕋᓗᐊᕆᑦ. ᒫᓐᓇ ᕿᕿᓐᓇᕈᓐᓃᖅᑐᐊᓘᒻᒪᑕ. ᑕᐃᒪ ᕿᕿᓐᓇᖅᑎᓪᓗᒍ, ᕿᕿᓐᓇᓱᖔᖅᑐᖅᑎᓪᓗᒍ ᑕᒪᒃᑯᐊ ᐃᖅᐸᖓᓂᖃᖅᑑᒐᓗᐊᑦ ᐊᑐᐊᒃᓴᐅᓲᖑᒻᒪᑕ ᒪᐅᖓᓕ ᖃᓂᑦᑐᒧᑦ ᐊᐃᒃᖠᖃᑦᑕᖅᖢᓂ ᓱᖁᑕᐅᙱᑦᑎᐊᖅᑐᖅ. ᑕᐃᒪ ᒫᓐᓇ ᐊᐅᒪᓐᓇᖅᓯᓪᓗᒍ ᐃᒻᒪᒃᑕᕐᓇᖅᓯᔪᐊᓘᕗᖅ. ᐅᒥᐊᙵᖅ ᐊᖕᒪᔪᖃᙱᑦᑎᐊᖅᖢᓂ ᑭᓯᐊᓂᐅᔭᕆᐊᖃᓕᕐᒥᔪᖅ ᒫᓐᓇ ᐊᐅᒪᓐᓇᖅᓯᖕᒪᑦ. ᐊᒻᒪ ᕿᕿᓐᓇᓱᖔᖅᑐᖅᑎᓪᓗᒍ ᑕᐅᓄᖓ ᑕᐃᒪᓐᓇ ᐃᖅᐸᖅᑎᕐᓂᑯᕈᔪᖅ ᐅᒥᐊᙵᖅ ᕿᕿᓃᓐᓇᕐᒥᓄᑦ ᐊᑐᖅᑐᖅ. ᓴᑦᑎᒃᑐᒧᑦ ᐅᒥᐊᖅᑐᒃᑯᑖᒍᑎᒋᔭᕆᐊᒃᓴᖓᓂᒃ ᓇᖏᐊᕐᓇᑦᑎᐊᒻᒪᕆᒃᑭᓪᓗᓂ. ᐃᒫᒃ ᕿᕿᓂᕐᒥᓂ ᑕᕝᕙᓂ ᐃᒻᒪᒃᑕᙱᑦᑎᐊᒻᒪᕆᓚᐅᕋᓗᐊᖅᖢᓂ. ᐅᕝᕙᓘᓐᓃᑦ ᓴᑦᑎᓗᐊᖅᑐᒧᑦ ᐊᐃᒃᑎᓚᐅᖅᖢᓂ ᒪᔪᐊᓕᕋᓗᐊᖅᖢᓂᓘᓐᓃᑦ ᐊᐅᒃᑯᓂ ᑕᒪᓐᓇ ᓯᕐᒥᒧᑦ ᒥᓚᒃᓯᒪᔪᖅ. ᐊᐅᒃᑯᓂ ᐃᒪᕐᒧᑦ ᐃᒻᒥᓕᑐᐃᓐᓇᕆᐊᖃᖅᖢᓂ ᑕᐃᒪᓐᓇᐅᔪᖅ. ᑕᐃᑦᓱᒪᓂ ᒪᒃᑯᓗᐊᖅᖢᒃᖢᖓ ᑕᐅᓇᓂ ᓯᓈᖓᓃᓪᓗᖓ ᕿᕿᓐᓇᓱᖔᖅᑐᖅᑎᓪᓗᒍ ᑕᐅᓇᓂ ᓴᑦᑎᒃᐸᓗᐊᖅᑐᖅᑐᒥ ᖁᑭᖅᓯᒐᒪ ᐊᐃᓪᓗᒍ ᑎᑭᙱᓪᓗᒍ ᓱᓕ ᐃᒻᒥᕈᓪᓛᓘᓚᐅᖅᓯᒪᒐᒪ. ᐃᒻᒥᖅᐸᓪᓕᐊᓯᔪᐊᓘᒋᐊᕐᒪᑦ ᑕᑉᐸᐅᖓ ᒪᔪᐊᓕᕋᓗᐊᖅᖢᖓ. ᕿᓚᒥᓪᓚᒻᒪᕆᒃᑯᓗ ᐃᒻᒥᓕᕐᒪᑦ ᑕᐃᑯᖓ ᐃᖅᑯᒻᒪᕆᐊᓄᑦ ᓇᐸᔪᒻᒪᕆᐅᓕᖅᑎᓪᓗᒍ. ᑕᑉᐸᐅᖓ ᒪᔪᐊᖑᔮᖅᑐᖅᓯᒪᓕᓚᐅᖅᓯᒪᔪᖓ ᓇᓗᓗᐊᒪ. ᑕᐃᒪᓐᓇ ᐅᔾᔨᖅᓱᖃᑦᑕᕆᐊᖃᖅᐳᒍᑦ ᐅᕙᒍᑦ, ᐃᓛ ᐃᓕᑦᓯ ᐃᓛ ᒪᒃᑯᖕᓂᖅᓴᐅᔪᓯ ᐅᔾᔨᖅᓱᖃᑦᑕᕆᐊᖃᖅᑐᒍᑦ ᑕᒪᒃᑯᓂᖓ ᐅᒥᐊᙵᕐᓂᒃ. ᑕᐃᔅᓱᒪᓂᓕ ᐅᒥᐊᙵᐃᑦ ᕿᓯᐅᖃᑦᑕᓚᐅᖅᓯᒪᖕᒪᑕ ᑕᒪᓐᓇ ᒥᖅᓱᕐᓂᐊᖅ ᑕᒪᔾᔭ ᐃᒻᒪᒃᑕᖅᐱᒃᓴᑐᐊᖑᓚᐅᖅᓯᒪᖕᒪᑦ. ᒫᓐᓇᓕ ᕿᔪᐊᖅᑐᐃᑦ ᑕᒪᒃᑯᐊ ᐊᑐᖅᑕᐅᖃᑦᑕᓕᖅᑎᓪᓗᒋᑦ ᐊᒻᒪᓗ ᓯᑭᑑᒧᑦ ᑲᓕᑕᐅᖃᑦᑕᖅᖢᑎᒃ, ᓱᒃᑲᓕᔾᔪᑕᐅᖃᑦᑕᖅᖢᑎᒃ. ᐃᖅᐸᖅᑎᐊᑎᒋᓯᒪᓕᕐᓂᖅᑎᓪᓗᒋᑦ ᐃᒪᓐᓇ ᐅᔾᔨᖅᓱᙱᓗᐊᖅᑐᒥ ᓵᕕᑦᑐᖃᖅᖢᓂ. ᑕᐅᓄᖓᓘᓐᓃᑦ ᓴᑦᑎᒃᓰᓪᓗᓂ ᐃᒻᒥᓕᖅᑐᕕᓂᐊᓗᒃ ᖃᐅᔨᑕᐃᓐᓇᕐᓗᒍ ᑕᐃᒪᓐᓇ ᐱᖁᐊᕿᔪᖃᑐᐃᓐᓇᕆᐊᖃᓪᓚᕆᕗᖅ. ᐃᒪᓐᓇ ᑕᐅᓄᙵᖅᖢᓂᓘᓐᓃᑦ ᐊᐅᒪᓐᓇᓕᖅᑎᓪᓗᒍ ᖃᐅᔨᓴᖅᐸᒋᐊᖅᖢᒍ. ᓯᓚᒻᒧᒃᖢᓂ ᓱᒃᑲᓕᓗᐊᖅᑰᔨᙱᒃᑲᓗᐊᖅᖢᓂ ᓴᒃᐸᖅᓴᕋᐃᓐᓇᖅᑐᑯᓘᖕᒪᑦ ᖁᑭᖅᓯᒪᔪᖅ, ᖁᖅᑎᓛᖅᑐᒧᑦ ᐃᓛ. ᑕᐃᒪᓐᓇ ᑕᐅᓄᖓ ᓴᑦᑎᒃᓯᑲᐅᖅᑐᕐᓇᖅᖢᓂᓗ ᐅᒥᐊᖅᑐᖅᖢᓂ ᓯᓚᒻᒧᒃᑎᓪᓗᒍ ᐊᓄᕋᔮᖅᑎᓪᓗᒍ ᐱᓗᐊᖅᖢᓂ. ᑕᐅᓄᙵᓗᐊᓕᖅᖢᓂ ᐃᒻᒥᓱᐊᓗᒃ ᖃᐅᔨᑕᐃᓐᓇᕋᓗᐊᖅᖢᒍ ᒪᔪᐊᕋᓱᐊᔮᓕᖅᖢᓂᓗ ᑕᑕᓗᐊᓕᖅᖢᓂᓗ. ᑕᐃᒪᓐᓇ ᐊᑲᐅᒐᔭᙱᒻᒪᑦ. ᐊᒻᒪ ᐃᒻᒥᕈᔾᔭᐅᑦᑎᐊᒻᒪᕆᒃᖢᓂ ᐅᒥᐊᙵᕐᒧᑦ ᐊᒃᓱᒻᒪᕆᐊᓗᒃ ᐱᑦᑎᐊᓕᔭᕆᐊᖃᖅᑐᖅ. ᐃᒪᓐᓇ ᐅᒥᐊᙵᖅ ᐃᒻᒥᑦᑎᐊᒻᒪᕆᒃᑐᐊᓗᑎᓪᓗᒍ. ᐅᐃᒪᔭᒋᐊᖃᙱᑦᑎᐊᖅᑐᖅ. ᑕᕝᕙᓂ ᑕᑕᒻᒪᕆᙱᓱᖔᖅᑐᕐᓂᕐᒥ ᓇᓕᐊᓄᑦ ᐃᒪᓐᓇ ᐅᕕᕐᔫᒥᔮᖅᓴᕋᐃᑦᑐᑯᓘᖕᒪᑦ. ᑕᐃᒪᓐᓇ ᑕᕝᕙᓂ ᐃᒻᒥᖅᐸᓪᓕᐊᓕᓵᕐᓂᖓᓂ ᐅᐃᒪᔭᒋᐊᖃᐱᓪᓚᙱᑦᑎᐊᖅᑐᖅ. ᐃᒪᓐᓇ ᐅᐃᒪᒃᑕᐃᓕᓐᓇᖅᖢᓂ ᑕᕝᕙᓂ ᐃᒻᒪᓯᔪᐊᓘᒃᐸᑦ ᑕᑉᐸᐅᖓ. ᐊᔪᕐᓇᙱᑉᐸᑦ ᑕᐃᒪᓐᓇ ᑕᕝᕙᓂ ᖄᖓᓃᖏᓐᓇᖅᖢᓂ. ᒪᔪᐊᖅᐸᓪᓕᐊᖑᔮᖅᑐᖅᖢᓂ ᑕᐃᒪᓐᓇ ᖃᓄᐃᓐᓇᙱᑦᑎᐊᕐᒥᔪᕙᓗ. ᑕᐃᒪᓐᓇ ᐅᔾᔨᖅᓱᕆᐊᓕᓪᓛᓘᔾᔪᑎᒋᕙᕗᑦ. ᑲᑉᐱᐊᓇᖅᑐᐊᓘᖕᒪᑦ ᑕᐅᓐᓇ ᓯᓈᖓ ᑕᐃᒪᓐᓇᐃᓕᖅᑎᓪᓗᒍ. ᐅᑭᐅᒃᑯᑦ ᓲᕐᓗ ᕿᕿᓐᓇᒻᒪᕆᒃᑎᓪᓗᒍ ᑲᑉᐱᐊᓇᓗᐊᙱᓐᓂᖅᓴᐅᒍᓗᐊᖅ. ᑭᓯᐊᓂᑦᑕᐅᖅ ᑕᐃᒪᓐᓇ ᐳᔫᖅᑐᐊᓘᑎᓪᓗᒍ ᑕᐅᓄᖓ ᐳᔪᕐᒧᑦ ᖁᑭᖅᓯᒐᓗᐊᖅᖢᓂ ᐳᔪᕐᒧᑦ ᑕᑯᒃᓴᐅᔪᓐᓃᖅᓴᕋᐃᓐᓇᖅᑐᑯᓘᖕᒥᖕᒪᑦ. ᐳᔫᕐᓇᖅᑐᐊᓘᑎᓪᓗᒍ. ᐊᒻᒪᓗ ᓯᑯᕙᓪᓕᐊᖏᓐᓇᐅᔭᖅᖢᓂ ᑕᐃᒪᓐᓇ. ᑕᐃᒪᓐᓇ ᖁᑭᖅᓯᓗᓂ ᐳᔪᕐᖑᓪᓗ ᑕᑯᒃᓴᐅᔪᓐᓃᒃᑲᐅᑎᒋᓗᓂ ᕿᓂᕆᐊᕋᓱᒡᓗᒍ ᑕᐅᓄᖓ ᓴᒻᒧᒃᑯᑖᒋᐊᖃᙱᒃᑭᓪᓗᓂ. ᑕᐅᓇ ᖃᓕᕇᒃᑎᕙᓪᓕᐊᖏᓐᓂᑦᑎᐊᕐᒥᖕᒪᑦ ᓯᓚᒻᒧᓪᓚᕋᓗᐊᕋᒥ, ᑕᐅᓇ ᓯᑯᐊᖑᑎᕙᓪᓕᐊᔪᖅ ᑕᒫᓂ, ᑕᐅᓄᖓ ᐃᒃᑐᖅᑎᑉᐸᓪᓕᐊᖏᓐᓂᑦᑎᐊᕐᒥᖕᒪᑦ. ᑕᐃᒪᓐᓇ ᐅᒥᐊᖅᑐᒐᕐᓂᕈᓐᓃᖅᐸᓪᓕᐊᓂᖅ ᒪᓕᒡᓗᒍ ᑕᖃᕙᓪᓐᓂᐊᓂᕐᓗ ᒪᓕᒡᓗᒍ ᐊᒃᓱᕈᕐᓇᖅᑐᒻᒪᕆᐊᓘᖕᒥᖕᒪᑦ ᑕᐅᓇᓂ. ᑕᒪᓐᓇᓕ ᑕᕝᕙ ᓯᓈᖓᑕ ᖃᓂᒋᔭᒻᒪᕆᐊᖅ ᓯᑯᐊᖅᐸᓪᓕᐊᒐᓗᐊᕆᓪᓗᓂ ᐊᑐᒐᒃᓴᐅᖏᓐᓂᑦᑎᐊᖅ. ᑕᐅᓇᑦᑎᐊᑯᓗᒐᓗᐊᖅ ᕿᕿᓐᓇᒻᒪᕆᒃᑎᓪᓗᒍ ᖃᓕᕇᒃᑎᑉᐸᓪᓕᐊᓂᖓ ᓂᙳᔪᒻᒪᕆᐊᓘᖕᒪᑦ ᐊᒃᓱᕈᕋᓱᓕᕋᓗᐊᖅᖢᓂ ᑕᖃᓪᓗᓂᓗ ᐃᓚᖏᓪᓗ ᐊᒃᓱᕈᓗᐊᕈ ᐳᐊᓗᐃᓲᖑᒋᓪᓗᑎᒃ ᑕᐃᒪᓐᓇ ᐃᒃᑮᕐᓈᓗᒃᑎᓪᓗᒍ ᐱᓲᖑᒻᒪᑦ. ᑕᐃᒪᓐᓇ ᕿᕿᓐᓇᕋᓗᐊᖅᖢᓂ ᑕᐅᓇ ᐅᒥᐊᖅᑐᒐᕐᓂᕈᓐᓃᒃᑲᒻᒪᕆᐊᓘᖕᒥᔪᖅ. ᑕᐃᒪᓐᓇᓘᓐᓃᑦ ᐊᓯᐅᔪᖃᓚᐅᓱᖓᖅᐸᖅᑰᕆᓪᓗᓂ ᑕᐅᓄᖓ ᖃᓕᕇᒃᑎᔾᔪᔾᔭᐅᔪᒃᑐᖅ. ᓲᕐᓗ ᐱᖁᔭᑐᖃᖅ ᑕᒪᓐᓇ ᒪᓕᒐᑐᖃᖅ ᒪᓕᒡᓗᒍ ᐊᑲᐅᓂᖅᓴᓪᓚᕆᐊᓗᒃ ᓇᖏᖃᑦᑕᕆᐊᖃᙱᓐᓂᖅ ᐅᒥᐊᙵᕐᒥ ᐅᒥᐊᖅᑐᕐᓗᓂ. ᐃᒪᓐᓇ ᓇᖏᕐᓗᓂ ᐊᐃᒃᖠᕐᓗᓂ ᖁᐊᐃᒃᑯᓂᓘᓐᓃᑦ ᖁᐊᑦᑎᐊᕐᓇᓲᖑᒻᒪᑕ ᐅᒥᐊᙵᐃᑦ ᐃᒪᖃᕈᓗᒃ ᖃᐅᔨᓴᖅᖢᑎᒃ ᐃᓛ. ᑕᐃᒪᓕ ᐊᖁᕕᖓᓗᓂ ᐅᒥᐊᖅᑐᕐᓗᓂ ᐊᑲᐅᓂᖅᓴᒻᒪᕆᐊᓗᒃ. ᐊᒻᒪᓗ ᖃᓗᓯᑳᓪᓚᑐᐃᓐᓇᕆᐊᖃᕐᓗᓂᓗ ᐸᐅᑎᖓᓘᓐᓃᑦ ᓇᐱᒃᐸᑦ ᐊᒃᓱᕈᕋᓱᒡᓗᓂ ᐱᖁᐊᖃᑐᐃᓐᓇᕆᐊᖃᑦᑎᐊᕐᓇᕐᒪᑦ ᑕᐃᒪᓐᓇ ᓇᖏᕐᓗᓂ. ᓇᖏᕐᓗᓂ ᐅᒥᐊᙵᖅᑐᕐᓗᓂ ᐱᖁᐊᖃᑐᐃᓐᓇᕆᐊᖃᕐᓇᕐᓂᖓᓄᑦ ᐊᖁᕕᖓᖁᔭᐅᓲᖅ. ᐊᒻᒪᓗ ᐃᒫ ᖃᓗᓯᑳᓪᓚᖁᔭᐅᓇᑎᒃ ᐅᕝᕙᓘᓐᓃᑦ ᐸᐅᑎᖓ ᓇᑲᒃᑲᓗᐊᖅᐸᑦ ᐅᕕᑳᓪᓚᖁᔭᐅᓇᑎᒃ. ᑕᐃᒪᓐᓇ ᑐᐊᕕᓪᓚᒐᓱᓗᐊᒧᑦ ᓇᖏᕐᓗᓂᓘᓐᓃᑦ ᐸᐅᔾᔮᒐᔪᓐᓇᖅᑐᐊᓗᒃ. ᐸᐅᔾᔮᒐᔪᓐᓇᕐᓂᖅᑕᐅᖅ. ᐸᐅᑎ ᓇᐱᑳᓪᓚᒃᑎᓪᓗᒍ ᖃᓄᐃᓕᑳᓪᓚᒃᑯᓂ ᕿᓚᒥᓪᓕᑯᓗᒃ ᐱᖁᐊᖃᔪᖃᑐᐃᓐᓇᕆᐊᖅ. ᑕᐃᒪᓕ ᐊᑲᐅᓂᖅᓴᒻᒪᕆᐊᓗᒃ ᑕᐃᒪᓐᓇ ᐊᖁᕕᖓᖃᑦᑕᕐᓗᓂ ᓰᖅᑯᖓᓗᓂᓘᓐᓃᑦ ᐃᒃᓯᕚᕐᓗᓂᓘᓐᓃᑦ ᐊᑲᐅᓂᖅᓴᒻᒪᕆᐊᓗᒃ. ᐄ, ᑕᒪᓐᓇ ᑕᐃᔅᓱᒪᓂ ᖃᐅᔨᒋᐊᕈᑎᒋᓚᐅᕐᒥᔭᕋ ᐅᒥᐊᙵᐅᑉ ᐃᓗᐊᓂ ᓇᖏᖃᑦᑕᕆᐊᖃᙱᓐᓇᒪ. ᑕᐃᒪ ᑕᒪᒃᑯᐊ ᐃᓅᓱᒃᑐᕈᓗᐃᑦ ᐃᓄᒋᐊᔭᒡᓗᑎᒡᓘᓐᓃᑦ ᓯᓈᓯᐅᑲᑕᓕᕈᑎᒃ ᒫᓐᓇ ᑲᔾᔮᕐᓇᖃᑦᑕᕐᓂᖓᓄᑦ ᓯᓚᑦᑎᐊᕗᙳᓯᐊᕌᖓᑦ ᑲᔾᔮᕐᓇᖃᑦᑕᕐᓂᐊᓕᕐᒥᖕᒪᑕ. ᐅᓐᓄᐊᒃᑯᓪᓗ ᐊᐅᓪᓛᓪᓛᕈᒃᑯᓪᓗ ᑕᐃᒪᓐᓇᐅᓂᐊᓕᕐᒥᖕᒪᑕ ᒪᒃᑯᒃᑐᐃᓐᓇᕈᔫᒐᓗᐊᕐᓗᑎᒃ. ᑕᐃᒪ ᐅᔾᔨᖅᓱᖃᑦᑕᕆᐊᖃᖅᑐᒻᒪᕆᐊᓘᕗᑦ ᑕᐃᒪᓐᓇ ᐃᒃᑮᕐᓇᙱᓕᕋᓗᐊᖅᑎᓪᓗᒍ ᐅᒥᐊᖅᑐᖃᑦᑕᕐᓂᐊᕌᖓᒥ ᐅᒥᐊᙵᕐᒧᑦ. ᐅᒥᐊᙵᖅ ᐊᑕᐅᓯᐅᑎᓪᓗᒍ ᐱᓗᐊᙳᐊᖅᑐᒧᑦ ᐅᔾᔨᖅᓱᑦᑎᐊᕆᐊᖃᖅ.